การล่อลวง บังคับ ขู่เข็ญ กักขังผู้หญิงหรือเด็ก เพื่อการค้าประเวณี ใช้แรงงานเยี่ยงทาส หรือเป็นขอทาน ล้วนแต่เข้าข่ายความผิดฐานค้ามนุษย์ พบเห็นเบาะแสการกระทำผิดค้ามนุษย์ แจ้งสายด่วนศูนย์ดำรงธรรม 1567 ตลอด 24 ชั่วโมง ด้วยความปรารถนาดีจากกระทรวงมหาดไทย และมูลนิธิ World Childhood Foundation ในสมเด็จพระราชินีซิลเวียแห่งสวีเดน การล่อลวง บังคับ ขู่เข็ญ กักขัง ผู้หญิงหรือเด็ก เพื่อการค้าประเวณี ใช้แรงงานเยี่ยงทาส หรือเป็นขอทาน ล้วนแต่เข้าข่ายความผิดฐานค้ามนุษย์ พบเห็นเบาะแสการกระทำผิดค้ามนุษย์ แจ้งสายด่วนศูนย์ดำรงธรรม 1567 ตลอด 24 ชั่วโมง ด้วยความปรารถนาดีจากกระทรวงมหาดไทย และมูลนิธิ World Childhood Foundation ในสมเด็จพระราชินีซิลเวียแห่งสวีเดน สังคมพหุวัฒนธรรม ต่างศาสนาแต่ใจเดียวกัน ชมทะเลสวยฟ้าใสที่ภาคใต้ ชิมปลากุเลาตากใบขึ้นชื่อ ราชาแห่งปลาเค็ม ภาคใต้ แหล่งผลิตวัตถุดิบอาหารสำคัญของโลก ลิ้มรสผลไม้แสนอร่อย ลองกอง ทุเรียน มังคุด เงาะ ความหลากหลายทางวัฒนธรรม ทั้งพุทธ คริสต์ อิสลาม และคนเชื้อสายจีนอาศัยอยู่ร่วมกันอย่างกลมกลืน ภาคใต้แห่งสยาม เมืองงามของไทย สำนักประชาสัมพันธ์เขต 3 กรมประชาสัมพันธ์ ꓙ ꓩꓴ ꓫꓵ ꓧꓪ ꓙ ꓪꓰ ꓐꓯ ꓶ ꓡ ꓟꓶ ꓫꓵ ꓡꓰ ꓠ ꓠꓴ ꓕ ꓙꓰ ꓟꓶ ꓕꓲ ꓣꓳ ꓢꓲ ꓙ ꓓꓵ ꓤ ꓢ ꓐꓲ ꓪꓴ ꓟꓵ ꓪ ꓑꓬꓱ ꓑꓬꓱ ꓔꓯ ꓣꓳ ꓠꓬꓲ ꓫꓵ ꓤ ꓐꓲ ꓙꓰ ꓓꓴ ꓦꓯ ꓠꓬꓲ ꓥꓳ ꓡꓳ ꓟꓶ ꓕꓲ ꓣꓳ ꓗꓴ ꓗꓴ ꓡꓯ ꓠꓬꓲ ꓪꓴ ꓪꓴ ꓥꓳ ꓢꓲ ꓙ ꓕꓳ ꓪꓴ ꓖꓶ ꓩꓴ ꓡ ꓠꓬꓲ ꓟ ꓘꓴ ꓪ ꓦ ꓡ ꓡ ꓦ ꓐꓱ ꓟꓴ ꓔꓯ ꓟꓴ ꓢꓲ ꓙ ꓥ ꓪ ꓗꓴ ꓗꓴ ꓖꓪ ꓙꓰ ꓕ ꓙꓰ ꓕ ꓬꓲ ꓥꓰ꓿ꓠꓬꓲ ꓠꓬꓲ ꓢꓴ ꓗꓴ ꓗꓴ ꓮ ꓙ ꓩꓴ ꓫꓵ ꓧꓪ ꓙ ꓪꓰ ꓐꓯ ꓶ ꓡ ꓟꓶ ꓫꓵ ꓡꓰ ꓠ ꓠꓴ ꓕ ꓙꓰ ꓟꓶ ꓕꓲ ꓣꓳ ꓢꓲ ꓙ ꓓꓵ ꓤ ꓢ ꓐꓲ ꓖꓴ ꓟꓵ ꓪ ꓑꓬꓱ ꓑꓬꓱ ꓔꓯ ꓣꓳ ꓠꓬꓲ ꓫꓵ ꓤ ꓐꓲ ꓙꓰ ꓓꓴ ꓦꓯ ꓠꓬꓲ ꓥꓳ ꓡꓳ ꓟꓶ ꓕꓲ ꓣꓳ ꓗꓴ ꓗꓴ ꓡꓯ ꓠꓬꓲ ꓪꓴ ꓪꓴ ꓥꓳ ꓢꓲ ꓙ ꓕꓳ ꓪꓴ ꓖꓶ ꓩꓴ ꓡ ꓠꓬꓲ ꓟ ꓘꓴ ꓪ ꓦ ꓡ ꓡ ꓦ ꓐꓱ ꓟꓴ ꓔꓯ ꓟꓴ ꓢꓲ ꓙ ꓮ ꓪ ꓗꓴ ꓗꓴ ꓖꓪ ꓙꓰ ꓕ ꓙꓰ ꓕ ꓬꓲ ꓥꓰ ꓢꓲ ꓙ ꓕꓳ ꓪꓴ ꓖꓶ ꓩꓴ ꓡ ꓠꓬꓲ ꓟ ꓘꓴ ꓪ ꓦ ꓡ ꓡ ꓦ ꓐꓱ ꓟꓴ ꓔꓯ ꓟꓴ ꓢꓲ ꓙ ꓮ ꓪ ꓗꓴ ꓗꓴ ꓖꓪ ꓙꓰ ꓕ ꓙꓰ ꓕ ꓬꓲ ꓥ꓿ 45 ꓓꓳ ꓞꓶꓸ ꓓꓴ ꓧꓪ ꓑꓰ ꓡꓳ ꓥ꓿ ꓮ ꓪꓴꓽ ꓫꓬꓹ ꓧꓪ ꓐꓴ ꓕ ꓪꓲ-ꓕꓲ-ꓬꓴ ꓧꓪ ꓠꓬꓲ ꓠ ꓠꓽ ꓚ ꓢꓴ ꓟꓽ ꓥ ꓫꓵ ꓕ ꓡꓯꓹ ꓢꓳ ꓧꓪ ꓠꓬꓲ ꓔꓱꓹ ꓢꓴ ꓥ꓿ ꓕꓲ ꓪꓽ ꓡꓰ ꓕꓲ ꓪꓽ ꓔꓯ ꓧꓶ ꓧꓪ ꓧꓪ ꓕꓲ ꓡꓰ ꓐꓯ ꓩꓴ ꓡ ꓥ ꓕꓲ ꓠꓯꓹ ꓠꓬ ꓥ꓿ ꓮ ꓪꓴꓽ 45 ꓑ ꓗꓽ ꓖꓳ ꓥꓳ ꓐꓯ ꓠꓬ ꓕ ꓚꓲ ꓟꓯꓼ ꓥ ꓑ ꓝꓲ ꓘꓳ ꓠꓯꓸ ꓪ ꓓꓻ ꓥ꓿ ꓢ ꓕꓽ ꓕꓲ ꓢ ꓕꓽ ꓠꓲ ꓥꓳ ꓐꓯ ꓠꓬ ꓥ ꓢ ꓪ ꓕꓳ ꓛꓬꓽ ꓟꓯꓼ ꓐꓯ ꓥ ꓟꓽ ꓥ ꓫꓵ ꓧꓶ ꓢ ꓕꓽ ꓠꓲ ꓪꓲ-ꓕꓲ-ꓬꓴ ꓥ ꓗꓷ ꓚꓬꓲ ꓢꓲ ꓬꓰ ꓦꓯꓼ ꓑ ꓕꓲ ꓕꓯ ꓙꓳ ꓥꓪ ꓛꓬꓽ ꓟꓯꓼ ꓕꓲ ꓕ ꓪꓲ-ꓕꓲ-ꓬꓴ ꓬꓲ ꓡ ꓐꓳ ꓥꓳ ꓐꓯ ꓠꓬ ꓧꓶ ꓡ ꓐꓳ AM ꓥ ꓬꓲ ꓘꓪ ꓕꓲ ꓥꓳ ꓐꓯ ꓠꓬ ꓧꓶ 1476 ꓧꓶ ꓗꓪ ꓚꓳ ꓠꓬ ꓓꓳ ꓡ ꓥ ꓪꓲ-ꓕꓲ-ꓬꓴ ꓠꓬ꓿ ꓕꓲ ꓕ ꓪꓳ ꓡ ꓐꓳ ꓡꓯꓹ ꓥ ꓩꓰ-ꓐꓴ ꓒꓰꓼ ꓐꓯ ꓧꓶ ꓬꓲ ꓒꓰꓼ ꓠꓬ ꓢ ꓪ ꓕꓳ ꓛꓬꓽ ꓟꓯꓼ AM 1476 ꓗꓲ ꓡꓳ ꓧꓶ ꓕꓲ ꓡꓰ ꓡꓯꓹ ꓙꓳ ꓥ꓿ ꓮ ꓪꓳ 45 ꓟꓸ ꓠꓬ ꓧꓶ ꓕꓲ ꓠꓬꓲ ꓟ ꓠꓬꓲ ꓧꓪ ꓓꓪ ꓠꓯꓼ ꓠꓯꓼ ꓕꓲ ꓧꓪ ꓕꓲ ꓟꓳ ꓡꓳ ꓕꓲ ꓧꓪ ꓥ꓿ ꓠꓯꓼ ꓠꓯꓼ ꓐꓯ ꓧꓶ 6 ꓟꓳ ꓧꓪ ꓠꓬꓲ 7 ꓟꓳ ꓕꓲ ꓚꓳ ꓟꓳ꓿ ꓕꓲ ꓟꓳ ꓡꓳ ꓥꓳ ꓟꓸ ꓠꓬ 2 ꓟꓳ 7 ꓠꓽ ꓕꓲ ꓧꓪ ꓠꓬꓲ 3 ꓟꓳ ꓥ꓿ ꓠꓽ ꓕꓲ ꓠꓬꓲ ꓧꓪ ꓠꓬꓲ ꓠꓽ ꓠꓬ ꓞꓲ ꓕꓲ ꓕꓲ ꓠꓬꓲ ꓓꓳ ꓥꓳ ꓥ꓿ ꓕꓲ ꓟ ꓧꓶ ꓮ ꓔꓯ ꓟ ꓮ ꓕꓲ ꓡꓰ ꓢꓲ ꓚꓰꓽ ꓫꓬ ꓮ ꓪꓴꓽ ꓫꓵ ꓧꓪ ꓐꓴ ꓥ꓿ ꓣꓳ ꓠꓳ ꓗꓷ ꓥ ꓮ ꓪꓴꓽ ꓬꓲ ꓔ ꓟꓬ ꓢꓲ ꓡꓯ ꓥꓳ ꓟꓸ ꓠꓬ ꓠꓻ ꓕꓲ ꓜꓲ ꓜꓳꓽ ꓠꓻ ꓕꓲ ꓜꓲ ꓐꓯ ꓐꓯ ꓫꓵ ꓧꓪ ꓥ꓿ ꓬꓲ ꓮ ꓗꓹ ꓣꓳ ꓠꓳ ꓗꓷ ꓥ ꓮ ꓪꓴꓽ ꓬꓲ ꓔ ꓟꓬ ꓢꓲ ꓡꓯ ꓟ ꓦꓶ ꓬꓲ ꓮ ꓗꓹ ꓮ ꓣꓳ ꓗꓳ ꓓꓵ ꓡꓰ ꓗꓹ ꓟ ꓦꓶ ꓥ ꓕꓲ ꓟ ꓑꓰꓽ ꓟ ꓫꓬ ꓥ꓿ ꓬꓲ ꓪꓴꓸ ꓕꓲ ꓟ ꓥꓳ ꓐꓯ ꓠꓬ ꓮ ꓪꓴꓽ ꓮ ꓡꓲ ꓕꓯ ꓬꓲ ꓔ ꓦꓶ ꓬꓲ ꓔ ꓠꓸ ꓐꓯ ꓕꓲ ꓫꓵ ꓧꓪ ꓥ꓿ ꓢ ꓘꓪ ꓐꓯ ꓕꓲ ꓟꓳ ꓡꓳ ꓐꓯ ꓥ ꓬꓲ ꓔ ꓠꓸ ꓥ꓿ ꓠꓬꓲ ꓟ ꓕꓲ ꓟ ꓥꓳ ꓟꓸ ꓠꓬ ꓦꓶ ꓮ ꓪꓴꓽ ꓦꓶ ꓮ ꓡꓲ ꓕꓯ ꓦꓶ ꓬꓲ ꓟꓶ ꓝꓲ ꓕꓳ ꓥꓳ꓿ ꓮ ꓡꓲ ꓕꓯ ꓦꓶ ꓬꓲ ꓟꓶ ꓝꓲ ꓕꓳ ꓔ ꓡꓳ ꓬꓲ ꓟꓶ ꓝꓲ ꓕꓳ ꓐꓯ ꓫꓵ ꓥ꓿ ꓕꓲ ꓕꓲ ꓟ ꓥꓳ ꓟꓸ ꓠꓬ ꓮ ꓪꓴꓽ ꓮ ꓟꓬꓱ ꓚꓲ ꓟꓳ ꓮ ꓟꓬꓱ ꓚꓲ ꓟꓳ ꓬꓲ ꓟꓶ ꓦꓶ ꓮ ꓪꓴꓽ ꓦꓶ ꓟꓽ ꓡꓳꓸ ꓢꓶ ꓔꓳ ꓬꓰ ꓥꓳ꓿ ꓮ ꓪꓴꓽ ꓬꓲ ꓔꓴ ꓡ ꓦꓶ ꓮ ꓪꓴꓽ ꓗꓳ ꓓꓱ ꓗꓳ ꓟꓬꓱ ꓦꓶ ꓟꓽ ꓢꓳ ꓛꓲ ꓬꓰ ꓐꓯ ꓫꓵ ꓥ꓿ ꓮꓳ ꓒꓵꓽ ꓥꓳ ꓗꓳ ꓓꓱ ꓗꓳ ꓟꓬꓱ ꓦꓶ ꓮ ꓪꓴꓽ ꓫꓬꓼ ꓣꓳ ꓐꓯ ꓫꓵ ꓥ꓿ ꓕꓲ ꓕꓲ ꓟ ꓥꓳ ꓐꓯ ꓠꓬ ꓮ ꓪꓴꓽ ꓟꓯꓸ ꓢꓯꓼ ꓟꓸ ꓥ ꓘꓳ ꓘꓳ ꓮ ꓣꓳ ꓔꓳ ꓯ ꓓꓯ ꓐꓯ ꓫꓵ ꓥ꓿ ꓮ ꓪꓴꓽ ꓬꓲ ꓫꓱ ꓥꓳ ꓮ ꓪꓴꓽ ꓮ ꓡꓳ ꓡ ꓦꓶ ꓘꓳ ꓘꓳ ꓬꓲ ꓟꓽ ꓠ ꓥꓳ꓿ ꓮꓳ ꓪꓯꓼ ꓥ ꓥꓳ ꓕꓲ ꓠꓬꓲ ꓦꓶ ꓢꓴ ꓡ ꓦꓶ ꓠꓬꓲ ꓟ ꓦꓶ ꓢ ꓥꓳ꓿ ꓮ ꓪꓴꓽ ꓝꓲꓸ ꓫꓵꓻ ꓦꓶ ꓠꓬꓲ ꓫꓵꓽ ꓧꓪ ꓥ ꓟꓽ ꓦꓶ ꓕꓲ ꓟ ꓥ ꓠꓬꓲ ꓟ ꓦꓶ ꓢ ꓐꓯ ꓫꓵꓽ ꓥ꓿ ꓔꓲ ꓕꓲ ꓟ ꓥꓳ ꓐꓯ ꓠꓬ ꓠꓴ ꓡꓯ ꓮ ꓡꓲ ꓠꓴ ꓡꓯ ꓮ ꓟꓬ ꓞꓲ ꓖꓶ ꓬꓲꓼ ꓟꓶ ꓦꓶ ꓥꓳ꓿ ꓔꓴ ꓡ ꓦꓶ ꓬꓲꓼ ꓟꓶ ꓝꓲꓸ ꓔꓴ ꓡ ꓕꓱ ꓡꓱ ꓬꓲꓼ ꓟꓶ ꓝꓲꓸ ꓕꓳ ꓐꓳ ꓡꓳ ꓫꓵꓽ ꓧꓪ ꓥ꓿ ꓠꓴ ꓠꓯꓸ ꓦꓶ ꓮ ꓟꓬ ꓧꓪ ꓞꓲ ꓮ ꓟꓬ ꓗꓲ ꓟꓳꓸ ꓖꓶ ꓟꓶ ꓦꓶ ꓔꓴ ꓡ ꓦꓶ ꓬꓲꓼ ꓟꓶ ꓝꓲꓸ ꓕꓳ ꓐꓯ ꓫꓵꓽ ꓧꓪ ꓥ꓿ ꓟ ꓦꓶ ꓕꓲ ꓟ ꓥ꓿ ꓔꓲ ꓕꓲ ꓟ ꓥꓳ ꓐꓯ ꓠꓬ ꓮ ꓪꓴꓽ ꓪꓴꓸ ꓠꓶꓸ ꓮ ꓪꓴꓽ ꓢ ꓟꓳ ꓥ ꓕ ꓥ ꓛ ꓥ ꓮ ꓕꓲ ꓠꓬꓲ ꓦꓶ ꓮꓸ ꓫꓵ ꓮꓸ ꓫꓵ ꓢꓳꓸ ꓒ ꓓꓶꓽ ꓦꓶ ꓖꓽ ꓒꓲꓽ ꓐꓯ ꓫꓵꓽ ꓥ ꓒꓲꓽ ꓥ꓿ ꓮ ꓕꓲ ꓠꓬꓲ ꓦꓶ ꓮ ꓪꓴꓽ ꓢꓴ ꓡꓯ ꓮꓸ ꓫꓵ ꓑꓳ ꓧꓪ ꓛꓱꓽ ꓦꓶ ꓔꓲ ꓗꓷ ꓠꓬ ꓟꓽ ꓡꓳꓸ ꓡꓶꓸ ꓥꓳ꓾ ꓔꓲ ꓗꓷ ꓠꓬ ꓟꓽ ꓔꓳꓽ ꓐꓯ ꓫꓵꓽ ꓧꓪ ꓥ꓿ ꓮ ꓕꓲ ꓐꓯ ꓥꓳ ꓟ ꓠꓬ ꓔꓳꓸ ꓔꓳ ꓣꓳꓸ ꓠꓳ ꓗꓷ ꓥ꓿ ꓮ ꓡꓲ ꓗꓷ ꓬꓰ ꓠꓳ ꓮ ꓪꓴꓽ ꓬꓲꓼ ꓔ ꓟꓬꓽ ꓟ ꓦꓶ ꓥ꓿ ꓮ ꓡꓲ ꓗꓷ ꓡ ꓐꓯ ꓦꓶ ꓬꓲ ꓪꓴꓸ ꓕꓲ ꓟ ꓥꓳ ꓐꓯ ꓠꓬ ꓦꓶ ꓮ ꓪꓴꓽ ꓬꓲꓼ ꓔ ꓟꓬꓽ ꓢꓲ ꓐꓯ ꓦꓶ ꓮ ꓪꓴꓽ ꓠ ꓘꓴ ꓚꓴꓽ ꓫꓵꓽ ꓧꓪ ꓥ꓿ ꓕꓲ ꓠꓬꓲ ꓦꓶ ꓮ ꓪꓴꓽ ꓢ ꓟꓳ ꓦꓶ ꓘꓹ ꓮꓳ ꓢꓲ ꓚꓰꓸ ꓥꓳ ꓘꓹ ꓠ ꓡ ꓗꓷ ꓠꓹ ꓐꓯ ꓫꓵꓽ ꓥ꓿ ꓮ ꓕꓲ ꓠꓬꓲ ꓦꓶ ꓮ ꓪꓴꓽ ꓢꓴ ꓗꓴ ꓒ ꓚꓰ ꓦꓶ มีเรื่องให้คิดถึงเยอะ ꓐꓳ ꓣꓳ ꓥꓳ꓿ ꓓꓵꓽ ꓙꓽ ꓟꓬꓽ ꓟ ꓦꓶ ꓟꓬꓽ ꓫꓵꓽ ꓙ ꓟ ꓦꓶ ꓟꓬꓽ ꓥꓳ꓿ ꓕꓲ ꓠꓬꓲ ꓦꓶ ꓮ ꓪꓴꓽ ꓓꓵꓽ ꓙꓽ ꓪꓴꓽ ꓧꓶ ꓟ ꓦꓶ ꓟꓬꓽ ꓫꓵꓽ ꓧꓪ ꓥ꓿ ꓔꓲ ꓕꓲ ꓟ ꓥꓳ ꓐꓯ ꓠꓬ ꓮ ꓪꓴꓽ ꓟꓴꓽ ꓪ ꓟꓶ ꓥꓳ꓿ ꓟꓴꓽ ꓪ ꓟꓶ ꓔꓲ ꓔꓳꓽ ꓗꓷ ꓠꓬꓲ ꓗꓷ ꓡꓰ ꓥꓳ ꓐꓯ ꓦꓶ ꓮ ꓪꓴꓽ ꓗꓳ ꓓꓵꓽ ꓗꓳ ꓟꓬ ꓦꓶ ꓫꓬꓼ ꓟꓽ ꓙꓳ ꓥꓳ꓿ ꓮꓸ ꓫꓵ ꓬꓰ ꓦꓶ ꓮ ꓪꓴꓽ ꓗꓳ ꓓꓵꓽ ꓫꓬꓼ ꓟꓽ ꓙꓳ꓿ ꓮ ꓬꓲ ꓗꓪ ꓪꓴꓽ ꓮ ꓡꓲ ꓐꓯ ꓮ ꓪꓴꓽ ꓟꓴꓽ ꓪ ꓟꓶ ꓐꓯ ꓦꓶ ꓥ ꓮꓸ ꓫꓵ ꓬꓰ ꓦꓶ ꓫꓬꓼ ꓦꓶ ꓟꓽ ꓙꓳ ꓥꓳ꓿ ꓮꓸ ꓫꓵ ꓬꓰ ꓦꓶ ꓬꓲ ꓟꓽ ꓫꓵ ꓕꓲ ꓧꓪ ꓓꓽ ꓐꓯ ꓥ ꓬꓲ ꓮ ꓗꓹ ꓟ ꓥ꓿ ꓮ ꓕꓲ ꓐꓯ ꓠꓬ ꓦꓶ ꓮ ꓪꓴꓽ ꓪꓴꓸ ꓠꓶꓸ ꓟ ꓠꓬ ꓦꓶ ꓢ ꓟꓳ ꓥ ได้รับการกระทบกระเทือน ꓥꓳ꓿ โรคทางสมอง ꓦꓶ ꓗꓷ ꓡꓰ ꓠꓹ ꓐꓯ ꓫꓵꓽ ꓧꓪ ꓥ꓿ ꓮ ꓕꓲ ꓠꓬꓲ ꓦꓶ ꓕꓲ ꓧꓪ ꓪꓴꓽ ꓬꓲꓼ ꓟꓶ ꓦꓶ ꓥꓳ꓿ ꓬꓲꓼ ꓟꓶ ꓦꓶ ꓬꓲꓼ ꓟꓶ ꓫꓵꓸ ꓦꓶ ꓟꓽ ꓟꓶ ꓐꓯ ꓠꓬ ꓪꓴꓽ ꓠꓯ ꓞꓲꓼ ꓬꓰ ꓠꓳ ꓣꓳ ꓥ꓿ ꓮ ꓪꓴꓽ ꓠꓯ ꓞꓲꓼ ꓬꓲꓼ ꓟꓶ ꓠꓯ ꓞꓲꓼ ꓜꓽ ꓢꓲ ꓡꓰ ꓦꓶ ꓮ ꓪꓴꓽ ꓗꓳ ꓓꓱꓽ ꓦꓶ ꓮꓽ ꓔ ꓡ ꓬꓰ ꓐꓯ ꓫꓵꓽ ꓫꓵꓽ ꓥ꓿ ꓕꓲ ꓟ ꓦꓶ ꓠꓬ ꓜꓽ ꓟꓽ ꓓ ꓥꓳ꓿ ꓮ ꓕꓲ ꓐꓯ ꓟ ꓠꓬ ꓪꓴꓽ ꓑꓲꓽ ꓧꓪ ꓕꓲ โรคนองเกิน ꓟ ꓒ ꓗꓷ ꓡꓰ ꓥꓳ ꓟ ꓠꓬ ꓬꓲ มีผลกระทบต่อร่างกาย ꓥꓳ꓿ ꓑꓲꓽ ꓧꓪ ꓪꓴꓽ ꓬꓲꓼ ꓔ ꓟꓬꓽ ꓢꓲ ꓡꓳ ꓥꓳ ꓟ ꓠꓬ ꓦꓶ ꓮ ꓪꓴꓽ ꓗꓳ ꓓꓱꓽ ꓬꓲ ผลกระทบ ꓟ ꓥ꓿ ꓮ ꓪꓴꓽ ꓗꓳ ꓓꓱꓽ ꓗꓳ ꓓꓯ ꓬꓲ ꓑ ꓦ ꓡꓰ ꓓꓳ ꓟ ꓦꓶ ꓕꓲ ꓟ ꓑꓲꓽ ꓟ ꓥ꓿ ꓬꓲ ꓪꓴꓸ ꓕꓲ ꓟ ꓥꓳ ꓟ ꓠꓬ ꓦꓶ ꓮ ꓪꓴꓽ ꓢ ꓟꓳ ꓥ꓿ ꓮ ꓪꓴꓽ ꓢꓳ ꓟ ꓦꓶ ꓮꓳ ꓡ ꓐꓯ ꓫꓵ ꓥ꓿ ꓮꓸ ꓫꓵ ꓢꓪꓸ ꓦꓶ ꓮꓸ ꓫꓵ ꓕꓳ ꓢꓪꓸ ꓦꓶ ꓮꓸ ꓫꓵ ꓢꓸ ꓒ ꓓꓶ ꓦꓶ ꓢꓪꓸ ꓪꓽ ꓟꓶ ꓥꓪ ꓮꓽ ꓘꓶꓸ ꓒꓲꓽ ꓐꓯ ꓫꓵ ꓥ꓿ ꓮ ꓕꓲ ꓠꓬꓲ ꓦꓶ ꓮ ꓪꓴꓽ ꓪꓴꓸ ꓠꓶ ꓦꓶ ꓗꓪ ꓫꓬꓼ ꓟꓬ ꓟꓽ ꓜꓳ ꓫꓱꓸ ꓥꓳ꓿ ꓣꓯꓼ ꓛꓲ ꓪꓰ ꓛꓲ ꓪ ꓙꓳ ꓫꓵꓽ ꓧꓪ ꓥ ꓟ ꓕꓲ ꓟ ꓥ꓿ ꓕꓲ ꓠꓬꓲ ꓦꓶ ꓕꓲ ꓟ ꓐꓹ ꓦꓶ ꓮ ꓪꓴꓽ ꓑ ꓫꓵ ꓕꓲ ꓒ ꓥ ꓮ ꓪꓴꓽ ꓟꓬꓱꓽ ꓦꓶ ꓮ ꓪꓴꓽ ꓟꓬꓱꓽ ꓬꓰ ꓦꓶ ꓥ ꓬꓲ ꓘꓳ ꓠꓴ ꓒ ꓦꓶ ꓟꓽ ꓙꓳ ꓫꓵꓽ ꓬꓰ ꓦꓶ ꓮ ꓪꓴꓽ ꓟꓽ ꓔ ꓚꓬꓹ ꓫꓱꓸ ꓫꓱꓸ ꓥ ꓕꓱ ꓡꓱ ꓓꓻ ꓐꓯ ꓫꓵꓽ ꓗ ꓠꓴ ꓗꓳ ꓓꓵꓽ ꓟ ꓥ꓿ ꓕꓲ ꓕꓲ ꓟ ꓐꓹ ꓦꓶ ꓮ ꓪꓴꓽ ꓗꓸ ꓠꓶ ꓥ ꓗꓸ ꓠꓶ ꓕꓲ ꓠꓬꓲ ꓦꓶ ꓮ ꓪꓴꓽ ꓬꓲ ꓝꓲꓸ ꓟꓲ ꓐꓯ ꓥ ꓟ ꓦꓶ ꓠꓬ ꓦꓶ ꓬꓲ ꓘꓪ ꓘꓯꓼ ꓟ ꓦꓶ ꓥ ꓬꓯꓼ ꓬꓯꓼ ꓐꓯ ꓫꓵꓽ ꓥ ꓫꓬꓼ ꓦꓶ ꓟꓽ ꓙꓳ ꓥꓳ ꓫꓬꓼ ꓦꓶ ꓣꓳ ꓐꓯ ꓥ꓿ ꓮ ꓕꓲ ꓠꓬꓲ ꓕꓲ ꓕꓲ ꓟ ꓥꓳ ꓟ ꓠꓬ ꓦꓶ ꓮ ꓪꓴꓽ ꓕꓲ ꓟ ꓟꓬꓽ ꓢꓲ ꓡꓲ ꓐꓹ ꓦꓶ ꓮ ꓪꓴꓽ ꓗꓳ ꓓꓵꓽ ꓦꓶ ꓬꓲ ꓠꓻ ꓤ ꓒꓬꓱꓽ ꓤ ꓦꓶ ꓟꓬꓹ ꓗꓷ ꓡꓰ ꓠꓹ ꓐꓯ ꓫꓵꓽ ꓥ ꓑꓲ ꓧꓪ ꓣꓳ ꓐ ꓪꓽ ꓥꓳ ꓣꓲ ꓘꓪ ꓓ ꓥ꓿ ꓮ ꓕꓲ ꓠꓬꓲ ꓦꓶ ꓘꓹ ꓟ ꓠꓯꓼ ꓡꓱꓸ ꓥ ꓫꓵꓽ ꓧꓪ ꓥ꓿ ꓮ ꓕꓲ ꓐꓹ ꓦꓶ ꓮ ꓪꓴꓽ ꓬꓲ ꓔ ꓟꓬꓽ ꓢꓲ ꓡꓲ ꓦꓶ ꓟꓽ ꓧ ꓥꓳ꓿ ꓕꓲ ꓗꓹ ꓕꓳ ꓐꓹ ꓦꓶ ꓮ ꓪꓴꓽ ꓔꓲ ꓔꓲ ꓪꓽ ꓔ ꓠꓬ ꓦꓶ ꓮ ꓪꓴꓽ ꓗꓳ ꓓꓵꓽ ꓦꓶ ꓮ ꓪꓴꓽ ꓢꓴ ꓗꓽ ꓒ ꓦꓶ ꓧꓹ ꓐꓯ ꓠꓬ ꓦꓶ ꓕꓲ ꓗꓹ ꓕꓳ ꓦꓶ ꓕꓲ ꓡꓰ ꓐꓯ ꓢꓴ ꓦꓶ ꓙꓳ ꓫꓵꓽ ꓧꓪ ꓥ꓿ ꓮ ꓕꓲ ꓐꓹ ꓬꓰ ꓗꓳ ꓠꓹ ꓟ ꓦꓶ ꓐꓯ ꓥꓳ ꓠꓬ ꓦꓶ ꓥ ꓮ ꓪꓴꓽ ꓑꓲ ꓧꓪ ꓬꓲ ꓔ ꓟꓬꓽ ꓢꓲ ꓡꓲ ꓥꓳ ꓟ ꓠꓬ ꓥ ꓠꓳ ꓗꓷ ꓢꓴ ꓑꓲ ꓧꓪ ꓐꓴ ꓡꓯ ꓕꓲ ꓠꓬꓲ ꓟ ꓥꓳ ꓮ ꓪꓴꓽ ꓢ ꓘꓪ ꓑꓯꓽ ꓟꓳꓸ ꓬꓲ ꓔ ꓥꓳ ꓐꓯ ꓠꓬ ꓪꓴꓽ ꓡ ꓞꓳ ꓠꓬ ꓦꓶ ꓡꓲ ꓬꓰ ꓦꓶ ꓥꓳ ꓞꓳ ꓟꓳꓸ ꓟꓽ ꓗꓪ ꓫꓵ ꓦꓶ ꓔꓲ ꓦ ꓘꓶꓸ ꓠꓬꓲ ꓔ ꓧꓪ ꓠꓬ ꓔꓳ ꓫꓵꓽ ꓥ꓿ ꓕꓲ ꓗꓹ ꓕꓳ ꓪꓽ ꓟ ꓠꓬ ꓠꓴ ꓢ ꓘꓪ ꓗꓳ ꓟꓳꓸ ꓬꓲ ꓔ ꓪ ꓠꓳꓸ ꓕꓲ ꓠꓬꓲ ꓣꓳ ꓥꓳ ꓬꓲ ꓢꓲꓽ ꓢꓲ ꓛꓳ ꓟꓳꓸ ꓬꓲ ꓟꓶ ꓟ ꓦꓶ ꓥ꓿ ꓬꓲ ꓟꓶ ꓟꓬꓽ ꓢꓲ ꓡꓲ ꓦꓶ ꓟꓽ ꓧꓹ ꓐꓴ ꓓꓵꓽ ꓫꓵꓽ ꓧꓪ ꓥ꓿ ꓮ ꓕꓲ ꓐꓯ ꓠꓬ ꓦꓶ ꓪꓴꓽ ꓡ ꓮ ꓪꓴꓽ ꓡ ꓞꓳ ꓠꓬ ꓦꓶ ꓬꓲ ꓟꓶ ꓦꓶ ꓥ꓿ ꓒꓳꓹ ꓓꓲ ꓒꓳꓹ ꓓꓲ ꓕꓲ ꓧꓪ ꓞꓹ ꓬꓲ ꓟꓶ ꓠꓬ ꓦꓶ ꓮ ꓘꓶꓸ ꓧꓹ ꓐꓯ ꓫꓵꓽ ꓥ꓿ ꓬꓲ ꓟꓶ ꓟꓬꓽ ꓢꓲ ꓡꓲ ꓐꓹ ꓦꓶ ꓠꓴ ꓚ ꓧꓪ ꓐꓯ ꓬꓲ ꓟꓶ ꓟꓬꓽ ꓢꓲ ꓡꓲ ꓦꓶ ꓬꓲ ꓡꓳꓸ ꓠꓳ ꓗꓷ ꓗꓷ ꓡꓰ ꓐꓯ ꓠꓬ ꓦꓶ ꓥ ꓠꓴ ꓮ ꓡꓲ ꓗꓷ ꓞꓲ ꓬꓲ ꓟꓶ ꓦꓶ ꓔꓴ ꓡ ꓦꓶ ꓬꓲ ꓟꓶ ꓝꓲ ꓕꓳ ꓥꓳ꓿ ꓮ ꓡꓲ ꓦꓶ ꓠꓴ ꓮꓸ ꓫꓵ ꓬꓰ ꓦꓶ ꓬꓲ ꓟꓽ ꓠ ꓮꓸ ꓫꓵ ꓓꓵꓽ ꓙ ꓦꓶ ꓘꓪ ꓘꓰꓸ ꓟ ꓥ ꓪꓴꓽ ꓢ ꓒꓽ ꓟ ꓦꓶ ꓟꓽ ꓙꓲ ꓫꓵꓽ ꓥ ꓪꓴꓽ ꓠꓴ ꓟ ꓦꓶ ꓛꓬ ꓬꓰ ꓐꓯ ꓥ꓿ ꓮ ꓓꓲ ꓐꓹ ꓦꓶ ꓟꓽ ꓗꓳ ꓓꓰꓽ ꓟ ꓦꓶ ꓔꓯ ꓗꓪ ꓫꓵꓽ ꓫꓵꓽ ꓧꓪ ꓥ꓿ ꓮ ꓝꓸ ꓪꓴꓽ ꓕꓲ ꓡꓰ ꓗꓷ ꓡꓰ ꓐꓯ ꓦꓶ ꓟꓽ ꓑꓬꓱꓽ ꓥ꓿ ꓮ ꓕꓲ ꓐꓯ ꓠꓬ ꓥ ꓮ ꓟꓶ ꓢ ꓦꓶ ꓮ ꓪꓴꓽ ꓫꓵꓽ ꓧꓪ ꓓ ꓥ ꓟꓴ ꓖꓪ ꓕꓲ ꓧꓪ ꓕꓲ ꓡꓰ ꓖꓶ ꓠ ꓠꓹ ꓥ ꓕꓯ ꓟꓴ ꓖꓪ ꓠ ꓠꓹ ꓗꓹ ꓠꓬ ꓦꓶ ꓪꓴꓽ ꓠꓴ ꓒꓬꓱꓼ ꓡꓳꓸ ꓐꓬ ꓠꓬꓲ ꓠꓴ ꓠꓲꓹ ꓟ ꓙ ꓠꓬꓲ ꓠꓴ ꓔꓯ ꓠꓲꓹ ꓠꓴ ꓘꓶꓽ ꓕꓲ ꓢꓲ ꓮꓽ ꓟꓬ ꓙ ꓠꓬꓲ ꓠꓴ ꓔꓯ ꓠꓲꓹ ꓠꓯ ꓟꓲ ꓮꓽ ꓟꓬ ꓠꓲꓹ ꓠꓹ ꓟꓲ ꓠꓴ ꓠꓲꓹ ꓘꓶꓽ ꓕꓬ ꓟ ꓗꓸ ꓠꓯꓸ ꓢꓲ ꓞꓰꓻ ꓡꓰꓳ ꓥꓪ ꓠꓲꓹ ꓠꓴ ꓢꓴ꓿ ꓠꓴ ꓒꓬꓱꓼ ꓡꓳꓸ ꓐꓬ ꓟꓲ ꓠꓴ ꓠꓲꓹ ꓟ ꓙ ꓟꓲ ꓠꓴ ꓔꓯ ꓠꓲꓹ ꓠꓴ ꓢꓴ ꓮꓽ ꓟꓬ ꓙꓪ ꓠꓬꓲ ꓠꓴ ꓔꓯ ꓠꓲꓹ ꓠꓹ ꓟꓲ ꓮꓽ ꓟꓬ ꓠꓲꓹ ꓠꓯ ꓟꓲ ꓠꓴ ꓠꓲꓹ ꓘꓶꓽ ꓕꓲ ꓟ ꓪ ꓑꓶꓸ ꓓꓴ ꓥꓪ ꓙ ꓕꓬ ꓟ ꓗꓸ ꓠꓯꓸ ꓢꓲ ꓕꓲ ꓡꓬ ꓥꓪ ꓠꓲꓹ ꓠꓴ ꓢꓴ꓿ ꓠꓴ ꓒꓬꓱꓼ ꓡꓳꓸ ꓐꓬ ꓟꓲ ꓠꓴ ꓠꓲꓹ ꓟ ꓐꓬ ꓟꓲ ꓠꓴ ꓔꓯ ꓠꓲꓹ ꓠꓴ ꓢꓴ ꓮꓽ ꓟꓬꓹ ꓙꓳˍ ꓠꓬꓲ ꓠꓴ ꓔꓯ ꓠꓲꓹ ꓠꓹ ꓟꓲ ꓮꓽ ꓟꓬꓹ ꓠꓲꓹ ꓠꓯꓹ ꓟꓲ ꓠꓴ ꓠꓲꓹ ꓘꓶꓽ ꓕꓲ ꓟ ꓪ ꓑꓶꓸ ꓓꓴ ꓥꓪ ꓙ ꓖꓳ ꓔꓬ꓿ ꓠꓴ ꓠꓲꓹ ꓠꓴ ꓢꓴ ꓤ ꓖꓴ ꓡꓯ ꓐꓴ ꓠꓽ ꓠꓲꓹ ꓗꓪ ꓫꓵꓻ ꓐꓴ ꓪꓴ ꓬꓲ ꓤ ꓗꓪ ꓗꓹ ꓛꓲ ꓔꓬ ꓓꓴ ꓠꓴ ꓔꓯ ꓠꓲꓹ ꓠꓴ ꓞꓳ ꓔꓬ ꓢꓴ ꓠꓽ ꓮ ꓡꓲ ꓟ ꓬꓲ ꓠꓽ ꓛꓲ ꓠꓲꓹ ꓟ ꓑꓴ ꓡꓰ ꓠꓽ ꓛꓲ ꓠꓲꓹ ꓠꓽ ꓗꓹ ꓓꓴ ꓠꓴ ꓠꓲꓹ ꓠꓴ ꓢꓴ ꓤ ꓖꓴ ꓡꓯ ꓐꓴ ꓠꓽ ꓠꓲꓹ ꓗꓪ ꓫꓵꓻ ꓐꓴ ꓥꓳ ꓬꓲ ꓤ ꓗꓪ ꓗꓹ ꓛꓲ ꓔꓬ ꓓꓴ ꓠꓴ ꓔꓯ ꓠꓲꓹ ꓠꓴ ꓞꓳ ꓔꓬ ꓢꓴ ꓠꓽ ꓮ ꓡꓲ ꓟ ꓬꓲ ꓠꓽ ꓛꓲ ꓠꓲꓹ ꓟ ꓑꓴ ꓡꓰ ꓠꓽ ꓛꓲ ꓠꓲꓹ ꓠꓽ ꓗꓹ ꓓꓴ ꓠꓲꓹ ꓟ ꓑꓴ ꓡꓰ ꓠꓽ ꓛꓲ ꓠꓲꓹ ꓠꓽ ꓗꓹ ꓓꓴ꓿ ꓮ ꓔꓲ ꓠꓬꓲ ꓔꓲ ꓕꓲ ꓟ ꓮ ꓪꓳꓽ ꓫꓵꓽ ꓧꓪ ꓦꓶ ꓕꓲ ꓟ ꓑꓱꓽ ꓫꓵꓽ ꓫꓸ ꓒ ꓥꓳ ꓕꓲ ꓟ ꓑ ꓗꓷ ꓠꓬꓲ ꓫꓸ ꓫꓵꓽ ꓧꓪ ꓥ꓿ ꓮ ꓟꓶ ꓢ ꓥꓳ ꓟ ꓠꓬ ꓬꓰ ꓢ ꓠꓽ ꓥ ꓔ ꓟꓴ ꓣꓳ ꓢꓳ ꓢꓳ ꓗꓷ ꓒꓲ ꓢꓰꓽ ꓥ CIB ꓥ ꓕꓲ ꓟ ꓦꓶ ꓮ ꓟꓯꓼ ꓦꓶ ꓥꓪ ꓦꓶ ꓠꓬ ꓔꓳ ꓧꓪ ꓑꓰꓽ ꓟ ꓪꓽ ꓥ꓿ ꓮ ꓟꓶ ꓢ ꓥꓳ ꓟ ꓠꓬ ꓗꓴꓽ ꓟꓲ ꓛꓬ ꓛꓲ ꓕꓱ ꓡ ꓞꓳ ꓕꓲ ꓐꓴ ꓙꓳ꓿ ꓕꓱ ꓮ ꓪꓳ ꓡꓲ ꓢꓴ ꓥꓳ ꓦ ꓐꓯ ꓠꓬ ꓬꓰ ꓡ ꓞꓳ ꓐꓴ ꓟ ꓦꓶ ꓥꓪ ꓗꓶꓸ ꓤ ꓢꓴ ꓖꓳ ꓤ ꓢꓴ ꓟꓽ ꓥ ꓐꓯ ꓢꓴ ꓥ꓿ ꓗꓴꓽ ꓟꓲ ꓛꓬ ꓛꓲ ꓐꓴ ꓟ ꓡ ꓞꓳ ꓟꓽ ꓧ ꓢꓴ ꓟ ꓮ ꓟꓶ ꓢ ꓐꓯ ꓞꓹ ꓝꓲ ꓥꓳ ꓐꓯ ꓠꓬ ꓦꓶ ꓮ ꓪꓴꓽ ꓡ ꓗꓪ ꓬꓲ ꓯ ꓥꓳ ꓬꓲ ꓡ ꓬꓲ ꓒꓬꓱꓽ ꓦꓶ ꓒꓲꓼ ꓬꓲ ꓕꓲ ꓡꓰ ꓗꓶꓸ ꓪꓴꓽ ꓡ ꓐꓴ ꓓꓳ ꓫꓵꓽ ꓗꓪ ꓥ ꓛꓴꓸ ꓡꓶꓸ ꓓꓴ ꓡꓳꓹ ꓥ꓿ ꓮ ꓡꓲ ꓐꓯ ꓦꓶ ꓮꓽ ꓟ ꓦꓶ ꓠꓬ ꓤ ꓟꓳ ꓥ ꓕꓱ ꓪꓴꓽ ꓗꓪ ꓡ ꓐꓳ ꓮꓳ ꓡꓯꓼ ꓧꓪ ꓠꓬꓲ ꓪꓴꓽ ꓟ ꓩꓲ-ꓐꓴ ꓧꓪ ꓠꓬꓲ ꓪꓴꓽ ꓣꓳ ꓟ ꓦꓶ ꓮꓽ ꓟ ꓦꓶ ꓠꓬ ꓝꓴꓸ ꓤ ꓟꓳ ꓐꓯ ꓥ꓿ ꓮ ꓟꓶ ꓢ ꓥꓳ ꓟ ꓠꓬ ꓗꓴꓽ ꓟꓲ ꓛꓬ ꓛꓲ ꓕꓲ ꓐꓴ ꓟ ꓩꓲ-ꓐꓴ ꓬꓲ ꓒꓰꓽ ꓔꓲ ꓔꓳ ꓬꓲ ꓡꓯꓼ ꓥ ꓬꓲ ꓑꓳꓹ ꓫꓬꓹ ꓠꓬꓲ ꓗꓪ ꓘꓶꓸ ꓮꓯ ꓥ ꓕꓲ ꓡꓰ ꓪꓴꓽ ꓚ ꓟ ꓙꓳ ꓫꓵꓽ ꓥ ꓡ ꓘꓹ ꓟꓲ ꓬꓲ ꓒꓵꓽ ꓐꓯ ꓦꓶ ꓒꓲꓼ ꓬꓲ ꓟ ꓫꓵꓽ ꓘꓪ ꓥ꓿ ꓮ ꓖ ꓪꓴꓽ ꓒ ꓪꓴ ꓥꓳ ꓐꓯ ꓠꓬ ꓕꓲ ꓗ ꓕꓲ ꓪꓽ ꓥꓳ ꓐꓯ ꓠꓬ ꓦꓶ ꓬꓲ ꓯ ꓪ ꓫꓵꓽ ꓘꓪ ꓪꓳ꓿ ꓮ ꓖ ꓦꓶ ꓟꓶ ꓠꓶ ꓟꓽ ꓥ ꓫꓵꓽ ꓟꓶ ꓢꓳꓽ ꓖꓶ ꓡ ꓥꓳ꓿ ꓕꓲ ꓗ ꓕꓲ ꓪꓽ ꓐꓯ ꓠꓬ ꓦꓶ ꓬꓲ ꓯ ꓢꓳꓽ ꓩꓴ ꓡ ꓠꓯ ꓡ ꓢꓳꓽ ꓩꓴ ꓡ ꓐꓯ ꓦꓶ ꓠꓴ ꓕꓲ ꓠꓬꓲ ꓠꓬ ꓒꓴ ꓐꓯ ꓬꓲ ꓘꓶꓸ ꓟꓽ ꓔꓲ ꓣꓳ꓿ ꓮ ꓔꓳ ꓒꓴ ꓦ ꓔꓳ ꓟꓽ ꓓꓵꓽ ꓫꓵꓽ ꓘꓪ ꓥ꓿ ꓕꓲ ꓗ ꓕꓲ ꓪꓽ ꓟ ꓠꓬ ꓠꓴ ꓒ ꓪꓴ ꓟ ꓠꓬ ꓒꓴ ꓐꓽ ꓳꓸ ꓠꓬ ꓚꓽ ꓢꓷꓸ ꓟꓽ ꓢꓳ ꓩꓴ ꓡ ꓠꓯꓸ ꓗꓪ ꓦ ꓟ ꓢꓲꓽ ꓢꓳꓽ ꓩꓴ ꓡ ꓟ ꓙꓳ ꓑꓽ ꓑꓽ ꓖꓶ ꓡ ꓟ ꓙꓳ ꓫꓵꓽ ꓘꓪ ꓥ꓿ ꓮ ꓕꓲ ꓐꓯ ꓠꓬ ꓦ ꓟꓶ ꓢ ꓗꓴꓽ ꓟꓲ ꓛꓬ ꓛꓲ ꓥ ꓛꓳꓽ ꓳ ꓗꓽ ꓥꓪ ꓕꓱ ꓛꓴꓸ ꓡꓶꓸ ꓓꓴ ꓡꓳꓹ ꓥ ꓞꓹ ꓝꓲ ꓧꓪ ꓠꓬꓲ ꓥ ꓞꓹ ꓝꓲ ꓓꓵꓽ ꓡ ꓟ ꓦꓶ ꓬꓲ ꓯ ꓗꓶꓸ ꓪꓴꓽ ꓙ ꓟ ꓦꓶ ꓙꓳ ꓫꓵꓽ ꓘꓪ ꓪꓳ ꓥ꓿ ꓕꓲ ꓐꓯ ꓬꓰ ꓢ ꓠꓹ ꓥ ตำรวจ ꓥ สอบสวนกลางพิเศษ ꓥ CIB ꓦꓶ ประกาศแจ้งเตือน ระวังมิจฉาชีพ ꓥ ꓛꓴꓸ ꓡꓶꓸ ꓓꓴ ꓡꓳꓹ ꓥ ꓟꓲ ꓛꓬ ꓛꓲ ꓟ ꓦꓶ ꓬꓲ ꓯ ꓡ ꓘꓹ ꓕꓴ ꓕꓴ ꓥꓪ ꓬꓲ ꓒꓲꓼ ꓒꓲꓼ ꓬꓰ ꓕꓲ ꓡꓰ ꓐꓴ ꓡ ꓪꓴꓽ ꓖꓶ ꓫꓵꓽ ꓘꓪ ꓥ꓿ ꓑꓲꓽ ꓧꓪ ꓠꓴ ꓥꓪ ꓬꓲ ꓡ ꓪ ꓠꓬꓲ ꓠꓬꓲ ꓬꓲ ꓯ ꓕꓯ ꓟ ꓔꓱꓹ ꓠꓹ ꓟ ꓥ ꓬꓲ ꓯ ꓟ ꓦꓶ ꓬꓲ ꓦꓳꓸ ꓠꓬ ꓕꓲ ꓟꓶ ꓠꓬꓲ ꓔꓴ ꓐꓯ ꓟ ꓥꓪ ꓮ ꓕꓲ ꓐꓯ ꓪꓴꓽ ꓗꓪ ꓩꓲ-ꓐꓴ ꓟꓴ ꓠꓬ ꓦꓶ ꓮ ꓟꓯꓼ ꓪꓴꓽ ꓔꓲ ꓡ ꓟ ꓦꓶ ꓚꓰ ꓕꓯ ꓬꓰ ꓪꓴꓽ ꓬꓰ ꓟ ꓚꓬ ꓦꓶ ꓠꓬ ꓬꓲ ꓕꓲ ꓡꓳꓸ ꓥꓳ ꓫꓱꓸ ꓥꓳ ꓮ ꓖꓶ ꓦꓶ ꓕꓻ ꓩꓲ-ꓐꓴ ꓪꓴꓽ ꓬꓰ ꓟ ꓦꓶ ꓠꓬ ꓬꓲ ꓒꓬꓱꓽ ꓦꓶ ꓞꓳ ꓔꓴ ꓐꓽ ꓕꓲ ꓦꓳꓸ ꓥꓳ ꓗꓪ ꓪꓴꓽ ꓗꓪ ꓬꓰ ꓬꓲ ꓡ ꓠꓬꓲ ꓟ ꓦꓶ ꓠꓬ ꓕꓲ ꓟꓶ ꓠꓬꓲ ꓔꓴ ꓮ ꓕꓲ ꓐꓯ ꓕꓲ ꓗꓹ ꓕꓲ ꓪꓽ ꓠꓬ ꓳ ꓟ ꓬꓲ ꓒꓵꓽ ꓘꓶꓸ ꓒꓲꓼ ꓬꓰ ꓐꓯ ꓦꓶ ꓮ ꓪꓴꓽ ꓩꓲ-ꓐꓴ ꓧꓪ ꓠꓬꓲ ꓪꓴꓽ ꓢꓴ ꓬꓲ ꓡꓯꓼ ꓧꓪ ꓪꓴꓽ ꓢꓴ ꓔꓲ ꓔꓳꓽ ꓧꓪ ꓪꓴꓽ ꓢꓴ ꓥ ꓟ ꓦꓶ ꓙꓳ ꓥ꓿ ꓮ ꓕꓲ ꓐꓯ ꓦꓶ ꓟꓶ ꓢ ꓦꓶ ꓗꓴꓽ ꓟꓲ ꓛꓬ ꓛꓲ ꓕꓲ ꓫꓵꓽ ꓬꓲ ꓯ ꓗꓶꓸ ꓪꓴꓽ ꓙꓽ ꓢꓴ ꓦꓶ ꓙꓳ ꓮ ꓐꓯ ꓦ ꓟ ꓬꓲ ꓮ ꓪꓴꓽ ꓢꓴ ꓧꓪ ꓔꓯ ꓮꓽ ꓤ ꓟꓳ ꓥ ꓫꓵꓽ ꓧꓪ ꓥ꓿ ꓐꓲ ꓧꓪ ꓪꓴꓽ ꓬꓰ ꓪꓴꓽ ꓡ ꓗꓷ ꓙꓽ ꓚꓲ ꓟꓽ ꓫꓵ ꓥꓳ ꓟ ꓠꓬ ꓥ꓿ ꓮ ꓪꓴꓽ ꓙꓽ ꓢꓲ ꓫꓵꓽ ꓪꓽ ꓦꓶ ꓒ ꓛꓱꓽ ꓦꓴ ꓠꓸ ꓥꓳ ꓟ ꓠꓬ ꓑꓮꓲ ꓕ ꓥ꓿ ꓙꓽ ꓢꓲ ꓑꓲ ꓡ ꓠꓬꓲ ꓦꓶ ꓒꓴ ꓪꓽ ꓐꓶ ꓥꓳ꓿ ꓙꓽ ꓢꓲ ꓑꓲ ꓡ ꓪꓴꓽ ꓔꓯ ꓗꓷ ꓔꓱꓹ ꓠꓬꓲ ꓫꓵꓽ ꓧꓪ ꓥ ꓐꓯ ꓦꓶ ꓒꓴ ꓪꓽ ꓐꓶ ꓥ꓿ ꓟꓽ ꓥ ꓐꓯ ꓫꓵꓽ ꓦꓶ ꓮꓽ ꓘꓶꓸ ꓧꓹ ꓒ ꓧꓹ ꓟ ꓠꓬ ꓦꓶ ꓗꓪ ꓪꓴꓽ ꓑ ꓚ ꓙꓲ ꓠꓬꓲ ꓖꓽ ꓧꓪ ꓪꓴꓽ ꓬꓰ ꓧꓪ ꓟꓽ ꓓ ꓥ꓿ ꓖꓪ ꓪꓴꓽ ꓡꓳ ꓔ ꓟꓲ ꓘꓳ ꓡꓳ ꓫꓵꓽ ꓥ꓿ ꓖꓪ ꓬꓰ ꓕꓲ ꓘꓶꓸ ꓮ ꓪꓴꓽ ꓖꓪ ꓠꓬꓲ ꓧꓪ ꓪꓴꓽ ꓬꓰ ꓧꓪ ꓟꓽ ꓓ ꓥ꓿ ꓕꓲ ꓪꓴꓽ ꓒꓴ ꓐꓴ ꓧꓪ ꓠꓬꓲ ꓪꓴꓽ ꓠꓬ ꓧꓪ ꓪꓴꓽ ꓟꓬ ꓢꓲ ꓟꓽ ꓟꓳ ꓮ ꓣꓳ ꓟꓽ ꓫꓱ ꓥꓳ꓿ ꓮ ꓡꓲ ꓗꓹ ꓟ ꓐꓽ ꓢꓲ ꓠꓬ ꓮ ꓚ ꓦꓴ ꓐ ꓛꓳꓽ ꓔꓴ ꓦꓰꓼ ꓔꓴ ꓕꓲ ꓟꓶ ꓞꓳ ꓳ ꓒꓴ ꓐꓯ ꓢꓴ ꓕꓯ ꓐꓯ ꓦꓶ ꓟꓶ ꓢꓪꓽ ꓥꓪ ꓟ ꓦꓶ ꓙꓳ ꓠꓴ ꓧꓹ ꓥ ꓠꓴ ꓒꓴ ꓐ ꓗꓷ ꓟꓶ ꓢꓪꓽ ꓪ ꓟ ꓥ꓿ ꓝꓸ ꓠꓴ ꓟꓬꓱ ꓟꓽ ꓧꓹ ꓐ ꓦꓶ ꓒꓴ ꓐ ꓳ ꓕꓲ ꓪꓽ ꓫꓵꓸ ꓟꓳ ꓪ ꓙꓰ ꓐ ꓦꓶ ꓥ ꓟ ꓠꓬ ꓟꓽ ꓕꓲ ꓡꓰ ꓗꓷ ꓙꓰ ꓟꓽ ꓫꓵ ꓧꓪ ꓥ꓿ ꓮ ꓐ ꓦꓶ ꓟ ꓢ ꓠꓬ ꓦꓶ ꓗꓳ ꓟꓲ ꓛ ꓫꓵ ꓟꓳ ꓦꓶ ꓬꓰ ꓝꓲ ꓫꓵ ꓩꓲ ꓐꓳ ꓥ ꓬꓲ ꓑꓳ ꓣꓱ ꓠꓬꓲ ꓦꓶ ꓬꓲ ꓮ ꓟ ꓗꓷ ꓪꓴꓽ ꓠꓬ ꓟ ꓟꓬ ꓐ ꓥ꓿ ꓔꓲ ꓕꓲ ꓟ ꓥꓳ ꓟ ꓠꓬ ꓮ ꓟꓯ ꓦꓶ ꓕꓲ ꓧꓪ ꓠꓬ ꓑꓲ ꓐꓹ ꓥ ꓕꓱ ꓟ ꓢ ꓬꓰ กรมการไฟฟ้า ꓥ ส่วนภูมิภาค ꓥ ꓕꓱ ꓮ ꓔꓳ ꓔꓯ ꓗꓪ ꓫꓵꓽ ꓢꓳ ꓬꓰ ꓢꓲ ꓒ ꓢꓲ ꓟ ꓟꓬꓱ ꓢꓳ ꓬꓰ ꓢ ꓠꓹ ꓥ ꓠꓬ ꓦꓶ ꓕꓲ ꓡꓰ ꓑ ꓗ แจ้งเตือนระวังมิจฉาชีพ ꓐꓯ ꓥ꓿ ꓕꓱ ꓟ ꓢ ꓞꓹ ꓝꓲ ꓥꓳ ꓟ ꓠꓬ ꓦꓶ กลุ่มมิจฉาชีพ ꓕꓲ ꓟ ꓦꓶ ꓮ ꓘꓶꓸ ꓕꓯ ꓫꓵꓽ ꓧꓪ ꓥ꓿ ꓮ ꓟ ꓢ ꓞꓹ ꓝꓲ ꓮ ꓟ ꓢ ꓞꓹ ꓝꓲ ꓕꓲ ꓠꓬ ꓪꓴꓽ ꓮ ꓔꓳ ꓟ ꓦꓶ ꓮ ꓘꓶꓸ ꓣꓱꓽ ꓥ ꓥꓳ꓿ ꓮ ꓔꓳ ꓮ ꓘꓶꓸ ꓒ ꓣꓱꓽ ꓟ ꓦꓶ ꓬꓰ ꓪꓴꓽ ꓡ ꓗꓪ ꓠꓯꓸ ꓠꓹ ꓬꓰ ꓟ ꓦꓶ ใช้มิเตอร์รูปแบบใหม่ ꓥꓳ꓿ ดิจิทัล ꓥꓳ ประหยัดไฟ ꓪꓰ ꓕꓲ ꓟ ꓣꓱꓽ ꓥ ꓟꓲ ꓦꓶ ꓪꓴꓽ ꓡ ꓦꓶ โฆษณา ꓬꓰ ꓟ ꓥꓳ꓿ ꓪꓴꓽ ꓡ ꓗꓪ ข้อความส่งฟูลา ꓥꓳ꓿ ꓕꓲ ꓗ ꓕꓳ ꓪ ꓟ ꓦꓶ ꓪꓴꓽ ꓡ ꓗꓪ จดหมาย ꓮ ꓪꓴꓽ ꓦꓬ ส่งฟูลา ꓥꓳ꓿ จากหน่วยงาน ꓥꓳ สำนักงานการไฟฟ้าส่วนภูมิภาค ꓐꓯ ꓠꓬꓲ ꓥ ส่งฟูลา ꓬꓰ ꓗꓪ ꓗꓴ ꓠꓯꓸ ꓐꓳ ꓡ ꓟ ꓠꓬ ꓦꓶ ꓮ ꓪꓴꓽ ꓡ ꓗꓪ หม้อแปลง ꓥ มิเตอร์ไฟ ꓟ ꓬꓲ ꓫꓵꓽ ꓑ ꓡꓶꓸ ꓐꓯ ꓫꓵꓽ ꓥ꓿ ꓕꓲ ꓮ ꓪꓴꓽ ꓗꓪ ꓣꓱꓽ ꓬꓰ ꓟ ꓢꓲ ꓠꓬ ꓧꓹ ꓐꓯ ꓫꓵꓽ ꓥ ประหยัดไฟ ꓬꓰ ꓥ ꓕꓲ ꓟ ꓦꓶ ꓮ ꓔꓳ ꓦꓶ ꓗꓷ ꓟꓽ ꓜꓽ ꓐꓯ ꓫꓵꓽ ꓥ꓿ ꓮ ꓟ ꓢ ꓞꓹ ꓝꓲ ꓦꓶ ꓮ ꓪꓴꓽ ꓦꓶ ꓟ ꓦꓶ ꓮ ꓔꓳ ꓦꓶ ꓗꓷ ꓣꓱꓽ ꓥꓪ ꓬꓰ ꓮ ꓑꓷ ꓮ ꓒ ꓡꓳ ꓑꓷ ꓥ꓿ ꓮ ꓕꓲ ꓐꓯ ꓥꓪ ꓟ ꓠꓬ ꓬꓰ ꓗꓪ จดหมาย ส่งฟูลา ꓟ ꓦꓶ ꓪꓴꓽ ꓡ ꓗꓪ สแกน ꓬꓰ ꓥ ꓬꓰ ꓗꓪ QR code ꓗꓷ ꓡ ꓥ ꓑꓲ ꓧꓪ ꓠꓴ สนใจ ꓫꓸ ꓥꓳ ꓠꓴ ꓪꓴꓻ ꓫꓸ ꓟꓲ ꓦꓶ ꓥꓪ ꓠꓴ ꓡ ꓒ ꓕꓲ ꓔ ꓬꓲ ꓚꓬ ꓒ ꓦꓶ ꓞꓹ สแกน ꓬꓲ ꓦꓶ ꓬꓲ QR ꓚꓳ ꓬꓲ ꓥꓳ ꓡꓳ ꓕꓲ ꓐꓰ ꓬꓲ ꓡ ꓐꓯ ꓫꓵꓽ ꓥ꓿ ꓕꓲ ꓟ ꓮ ꓪꓴꓽ สแกน ꓒ ꓬꓲ ꓥꓳ ꓟ ꓠꓬ ꓫꓵꓽ ꓧꓪ ꓥ꓿ ꓕꓲ ꓖ ꓕꓲ ꓟ ꓟꓲ ꓦ ꓪꓴ-ꓢ ꓗꓬ ꓕꓼ ꓬꓲ ꓠꓬ ꓦ ꓮ ꓕꓯ ꓐꓯ ꓪꓴꓽ ꓐ ꓛꓲ ꓧꓪ ꓠꓬꓲ ꓥ ꓪꓴꓽ ꓕ ꓠ ꓧ ꓟ ꓦ ꓥ ꓩꓴ ꓐꓽ ꓓꓳ ꓬꓰ ꓟ ꓔꓴ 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 ꓓꓳ ꓬꓰ ꓫꓴ ꓧꓪ ꓥ꓿ ꓮ ꓟ ꓦ ꓕꓽ ꓢꓯꓼ ꓗꓷ ꓬꓰ ꓥ ꓢꓴ ꓖꓪ ꓚꓬ ꓟ ꓬꓲ ꓢꓳ ꓩ ꓡ ꓟ ꓢꓯꓼ ꓗꓷ ꓬꓰ ꓟ ꓦ ꓕꓽ ꓬꓰ ꓥ꓿ ꓮ ꓟ ꓦ ꓤ ꓟꓳ ꓫꓴ ꓧꓪ ꓥ ꓐꓲ ꓧꓪ ꓠꓴ ꓕꓲ ꓗꓷ ꓟꓽ ꓩ ꓫꓵ ꓟꓽ ꓠꓯꓸ ꓚꓬ ꓟ ꓠꓬ ꓦ ꓬꓰ ꓚꓬ ꓟ ꓠꓯꓸ ꓢꓳ ꓩ ꓡ ꓟ ꓠꓴ ꓥ ꓮ ꓟ ꓧꓪ ꓠꓬꓲ ꓢꓳ ꓩ ꓡ ꓥ ꓮ ꓪꓴꓽ ꓢꓲ ꓡꓳ ꓟ ꓠꓬ ꓦ ꓕꓳ ꓕꓽ ꓟꓲ ꓥꓳ꓿ ꓮ ꓪꓴꓽ ꓬꓰ ꓢ ꓠꓹ ꓥ ꓠꓬꓲ ꓦ ꓠ ꓠꓬꓲ ꓥ ꓕꓲ ꓟ ꓠꓹ ꓢꓳ ꓩ ꓡ ꓥ ꓮ ꓡꓲ ꓥ ꓐꓰ ꓠꓬꓲ ꓥ꓿ ꓮ ꓪꓴꓽ ꓕꓲ ꓟꓽ ꓠ ꓠꓬꓲ ꓥꓳ ꓐꓰ ꓠꓬ ꓮ ꓥꓪ ꓙꓲ ꓐꓴ ꓥꓪ ꓟꓽ ꓞꓹ ꓞꓹ ꓙꓲ ꓐꓴ ꓥꓪ ꓕꓳ ꓐꓴ ꓐꓯ ꓦ ꓕꓽ ꓬꓰ ꓢꓯꓼ ꓗꓷ ꓠꓹ ꓢꓯꓼ ꓗꓷ ꓠꓬ ꓕꓲ ꓡꓯꓼ ꓐꓷ ꓬꓰ ꓖꓴ ꓡꓰ ꓐꓯ ꓦ ꓕꓽ ꓬꓰ ꓫꓬꓹ ꓗꓪ ꓥ꓿ ꓐꓲ ꓧꓪ ꓠꓴ ꓢꓯꓼ ꓗꓷ ꓬꓰ ꓥꓳ ꓐꓰ ꓠꓬ ꓢꓳ ꓕ ꓐꓯ ꓩꓴ ꓐꓽ ꓠꓴ ꓐ ꓛꓲ ꓩꓴ ꓐꓽ ꓢꓳ ꓛꓲ ꓔꓯ ꓫꓵ ꓥ꓿ ꓮ ꓕꓲ ꓠꓬ ꓠꓴ ꓘꓹ ꓟꓳ ꓢꓳ ꓔꓯ ꓬꓰ ꓫꓵ ꓧꓪ ꓥ꓿ ꓕꓲ ꓟ ꓦ ꓗꓳ ꓡ ꓦ ꓪꓴꓽ ꓫꓵ ꓧꓪ ꓥꓪ ꓦ ꓮ ꓘꓶ ꓕꓲ ꓡꓰ ꓐꓲ ꓟꓽ ꓪ ꓙ ꓥ꓿ ꓕꓲ ꓬꓰ ꓗꓳ ꓩꓴ ꓩꓴ ꓟꓽ ꓥ ꓥꓳ꓿ ꓕꓲ ꓗ ꓕꓲ ꓐꓹ ꓕꓲ ꓗ ꓕꓲ ꓟ ꓐꓹ ꓧꓶ ꓚꓳ ꓟꓽ ꓧꓶ ꓥꓳ ꓠꓴ ꓠꓬ ꓚ ꓠꓹ ꓕꓲ ꓢ ꓠꓹ ꓢꓳ ꓓꓳ ꓥꓳ ꓥꓳ ꓠꓴ ꓠꓬ ꓚ ꓠꓹ ꓕꓲ ꓕꓽ ꓮ ꓒꓶ ꓧꓪ ꓠꓬꓲ ꓠꓽ ꓢꓲ ꓡ ꓛꓬ ꓗꓷ ꓬꓲ ꓑꓳꓽ ꓬꓲ ꓠꓬ ꓪ ꓡ ꓢꓳ ꓩ ꓡ ꓠꓬ ꓪ ꓢꓯꓼ ꓗꓷ ꓬꓰ ꓟ ꓙꓳ ꓥ꓿ ꓮ ꓟ ꓧꓶ ꓠꓬ ꓤ ꓟꓳ ꓥ ꓫꓵ ꓧꓪ ꓥ꓿ ꓮ ꓟ ꓚꓳ ꓟ ꓡꓰ ꓫꓵ ꓢꓳ ꓡ ꓐꓹ ꓧꓶ ꓪꓴꓽ ꓧꓶ ꓔꓯ ꓚ ꓠꓬꓲ ꓮ ꓔꓯ ꓖꓽ ꓗꓴ ꓠꓬꓲ ꓮ ꓕꓲ ꓟ ꓬꓰ ꓠꓴ ꓥ ꓕꓲ ꓟ ꓢꓲ ꓞꓲ ꓥꓳ ꓥ ꓥ ꓟ ꓧꓶ ꓔꓯ ꓖꓽ ꓗꓴ ꓠꓬꓲ ꓫꓵ ꓧꓪ ꓥ꓿ ꓐꓲ ꓧꓪ ꓪꓴꓽ ꓕꓲ ꓗꓷ ꓟꓽ ꓠꓯꓸ ꓚꓬꓹ ꓬꓰ ꓟꓽ ꓩ ꓫꓵ ꓐꓹ ꓧꓶ ꓮ ꓕꓽ ꓫꓵ ꓡ ꓠꓹ ꓐꓯ ꓫꓱ ꓥ꓿ ꓚꓳ ꓟ ꓗꓴ ꓠꓯꓸ ꓢꓳ ꓐꓳ ꓓ ꓥ ꓠꓴ ꓥ ꓡꓳ ꓧꓪ ꓠꓬꓲ ꓢꓳ ꓩ ꓡ ꓟ ꓥ꓿ ꓮ ꓪꓴꓽ ꓢꓲ ꓡꓳ ꓟ ꓬꓰ ꓧꓶ ꓮ ꓪꓴꓽ ꓠꓬꓲ ꓢꓳ ꓕꓽ ꓟꓬꓲ ꓕꓳ ꓕꓽ ꓬꓰ ꓥ꓿ ꓬꓲ ꓕꓲ ꓡꓰ ꓬꓰ ꓐꓯ ꓧꓶ ꓪꓴꓽ ꓧꓶ ꓬꓲ ꓘꓪ ꓟꓴ ꓧꓶ ꓢꓴ ꓟꓽ ꓔꓯ ꓥꓳ ꓒꓴ ꓐꓽ ꓧꓶ ꓑꓶꓸ ꓑꓶ ꓟꓽ ꓢꓴ ꓫꓵ ꓧꓪ ꓥ꓿ ꓮ ꓕꓲ ꓐꓯ ꓧꓶ ꓛꓳ ꓪ ꓮ ꓕꓲ ꓞꓹ ꓝꓲ ꓠꓬ ꓥ ꓗꓳ ꓟꓲ ꓛꓬ ꓛꓲ ꓟ ꓧꓶ ꓮ ꓘꓶ ꓕꓲ ꓥ ꓟꓲ ꓔꓶ ꓠꓯꓸ ꓔ ꓑ ꓡꓶ ꓥꓳ ꓮ ꓕꓴ ꓒꓵꓽ ꓧꓶ ꓘꓶ ꓬꓯꓼ ꓐꓯ ꓫꓵ ꓥ꓿ ꓮ ꓕꓲ ꓠꓬꓲ ꓧꓶ ꓬꓲ ꓯ ꓧꓶ ꓡ ꓧꓹ ꓕꓳ ꓕꓳ ꓬꓰ ꓧꓶ ꓕꓲ ꓡꓰ ꓪꓴꓽ ꓐꓯ ꓫꓵ ꓥ꓿ ꓮ ꓘꓶ ꓧꓹ ꓐꓯ ꓠꓬꓲ ꓥ꓿ ꓮ ꓟ ꓧꓶ ꓤ ꓟꓳ ꓥ ꓫꓵ ꓧꓪ ꓥ ꓟ ꓢ ꓐꓯ ꓧꓶ ꓗꓳ ꓟꓲ ꓛꓬ ꓛꓲ ꓧꓶ ꓘꓶ ꓟꓬ ꓥ ꓐꓯ ꓡ ꓗꓷ ꓤ ꓢꓴ ꓖꓳ ꓤ ꓢꓴ ꓟꓬ ꓥ꓿ ꓮ ꓕꓲ ꓐꓯ ꓧꓶ ꓪꓴꓽ ꓫꓵ ꓧꓪ ꓪꓴꓽ ꓞꓳ ꓞꓳ ꓒꓯꓹ ꓥ ꓬꓰ ꓟꓽ ꓢꓲ ꓢꓴ ꓡ ꓧꓶ ꓕꓲ ꓡꓰ ꓐꓲ ꓟꓸ ꓥ ꓝꓸ ꓐꓲ ꓧꓪ ꓪꓴꓽ ꓦꓲ ꓘꓪ ꓚꓬ ꓢꓴ ꓟꓽ ꓢꓲ ꓢꓴ ꓟꓲ ꓠꓬ ꓧꓶ ꓮ ꓕꓲ ꓟ ꓬꓰ ꓗꓪ ꓗꓳ ꓒꓯꓹ ꓧꓪ ꓠꓬꓲ ꓢꓴ ꓩꓴ ꓡ ꓓꓳ ꓥꓳ ꓕꓲ ꓬꓰ ꓢ ꓡ ꓗꓹ ꓧꓪ ꓠꓬꓲ ꓢꓴ ꓩꓴ ꓡ ꓚꓱ ꓟꓽ ꓠꓴ ꓥ ꓡ ꓫꓬ ꓗꓹ ꓢꓴ ꓩꓴ ꓡ ꓐꓰ ꓠꓬꓲ ꓮ ꓪꓴꓽ ꓢꓯꓼ ꓗꓷ ꓬꓰ ꓟ ꓥ ꓪꓰ ꓢꓯꓼ ꓓꓴ ꓠꓬꓲ ꓓꓻ ꓡꓳ ꓬꓲ ꓯ ꓬꓰ ꓟ ꓕꓽ ꓬꓰ ꓥ꓿ ꓮ ꓟ ꓧꓶ ꓠꓬ ꓐꓲ ꓧꓪ ꓪꓴꓽ ꓮ ꓫꓵ ꓕꓲ ꓟ ꓪ ꓧꓶ ꓔꓯ ꓚꓬꓹ ꓠꓬꓲ ꓐꓯ ꓫꓵ ꓥ ꓔꓯ ꓗꓴꓽ ꓠꓬꓲ ꓔ ꓐꓹ ꓦꓴ ꓪ ꓟ ꓧꓶ ꓮ ꓟꓲ ꓫꓬ ꓫꓵ ꓥ ꓥ ꓟ ꓥ꓿ ꓮ ꓐꓹ ꓧꓶ ꓮ ꓟ ꓧꓶ ꓠꓬ ꓔꓯ ꓤ ꓟꓳ ꓥ꓿ ꓮ ꓕꓲ ꓐꓯ ꓥꓪ ꓟ ꓠꓬ ꓥ ꓠꓲ ꓠꓯ ꓮ ꓪꓴꓽ ꓫꓵꓽ ꓗꓪ ꓔꓯ ꓥꓪ ꓑꓰꓽ ꓟ ꓟ ꓦꓶ ꓕꓲ ꓡꓯꓼ ꓙꓳ ꓥ ꓕꓲ ꓐꓯ ꓦꓶ ꓮꓽ ꓚ ꓕꓲ ꓟꓳ ꓡꓳ꓿ ꓠꓬꓲ ꓟꓳ ꓧꓪ ꓠꓬꓲ ꓦꓶ ꓢ ꓟꓳ ꓪ ꓕꓲ ꓧꓪ ꓟꓳ ꓡꓯꓽ ꓘꓪ ꓠꓲ ꓠꓯ ꓮ ꓪꓴꓽ ꓫꓵꓽ ꓗꓪ ꓕ ꓪꓰ ꓕꓲ ꓣꓳ ꓠꓽ ꓢꓴ ꓡꓯꓹ ꓢꓴ ꓔꓱꓹ ꓢꓴ ꓔꓯ ꓦꓶ ꓠꓽ ꓡ ꓦꓶ ꓮꓽ ꓘꓶꓸ ꓐꓳ ꓟꓳ ꓥ꓿ ꓮ ꓪꓴꓽ ꓫꓵꓽ ꓗꓪ ꓔꓯ ꓦꓶ ꓶꓼ ꓙꓳ ꓫꓱ ꓙꓳ ꓟ ꓒꓴ ꓤ ꓫꓵ ꓤ ꓧꓪ ꓦꓶ ꓟꓬꓹ ꓪ ꓚꓰ ꓠꓽ ꓤ ꓒꓬꓽ ꓤ ꓶꓻ ꓕꓽ ꓣꓳ ꓚꓰ ꓥ ꓕꓲ ꓠꓬꓲ ꓗꓷ ꓕꓲ ꓠꓬ ꓪꓽ ꓘꓶꓽ ꓓꓳ ꓦꓶ ꓥ ꓟꓲꓽ ꓬꓲ ꓡꓳꓸ ꓬꓲ ꓙ ꓖꓴ ꓙꓬ ꓦꓶ ꓥ ꓧꓪ ꓧꓪ ꓗꓴꓷ ꓚꓰ ꓥ꓿ ꓮ ꓪꓴꓽ ꓫꓵꓽ ꓗꓪ ꓔꓯ ꓦꓶ ꓮꓽ ꓘꓶꓸ ꓐꓳ ꓟꓳ ꓥ ꓧꓪ ꓧꓪ꓿ สวัสดีครับ。 ꓟꓴꓽ ꓖꓪ ꓕꓲ ꓚꓱꓹ ꓟ ꓮꓸ ꓠꓬꓲ ꓠꓸ ꓦꓴ ꓢꓴ ꓔꓯ ꓔ ꓥ ฉันรักเธอ เธอได้ยินไหม ꓟ ꓖꓪ ꓮꓸ ꓠꓬꓲ ꓗꓷ ꓐꓳ ꓐꓳ ꓥ ꓕꓲ ꓖꓪ ꓟ ꓥ꓿ฉันรักเธอ ตัวเธอได้ยินไหม เธอได้ยินไหมว่าฉันนั้นรักเธอ ฉันรักเธอนะไม่มีวันเปลี่ยน ไม่เป็นไรฉันยังรอเธออยู่ เปิ้นฮักตัว ตัวเก่าได้ยินบ่ ตัวได้ยินบ่ว่าเปิ้นฮักเธอตัว เปิ้นฮักตัวนะบ่มีวันตาย บ่เป็นหยังเปิ้นยังท่าตัวเก่า วันแรกกูเนื้อหนูมาซื้อ หนูมาซื้อ วันแรกกูเนื้อมา กูเนื้อมา ยี่มา ꓮꓸ ꓢꓲ ꓟꓽ ꓗꓪ ꓥꓪ ꓡꓯ ꓦꓴ ꓠꓬꓲ ꓥ꓿ ฉันรักเธอ ตัวเธอได้ยินไหม เธอได้ยินไหมว่าฉันนั้นรักเธอ ฉันรักเธอนะไม่มีวันตาย ไม่เป็นไรฉันยังรอเธออยู่ เปิ้นฮักตัว ตัวเก่าได้ยินบ่ ตัวได้ยินบ่ว่าเปิ้นฮักเธอตัว เปิ้นฮักตัวนะบ่มีวันตาย บ่เป็นหยังเปิ้นยังท่าตัวเก่า วันแรกกูเนื้อหนูมาซื้อ หนูมาซื้อ วันแรกกูเนื้อมา กูเนื้อมา ยี่มาฟัง ꓮꓸ ꓢꓲ ꓟꓽ ꓗꓪ ꓥꓪ ꓡꓯ ꓦꓴ ꓠꓬꓲ ꓥ꓿ ฉันรักเธอ ตัวเธอได้ยินไหม เธอ ได้ยินไหม ว่าฉันนั้นรักเธอ ฉันรักเธอนะ ไม่มีวันตาย ไม่เป็นไร ฉันยังรอเธออยู่ ฉันรักเธอ ตัวเธอ ได้ยินไหม เธอได้ยินไหม ว่าฉันนั้นรักเธอ ฉันรักเธอนะ ไม่มีวันตาย ไม่เป็นไร ฉันยังรอเธออยู่ ဝါနၢ် ꓘꓳ ꓓꓯ ꓠꓴ ꓟ ꓢꓲ ꓠꓴ ꓟ ꓢꓲ ꓪꓽ ꓡ ꓘꓳ ꓓꓯ ꓟ ꓘꓳ ꓠꓯ ꓟ ꓠꓬꓲ ꓟ ꓘꓳ ꓮꓸ ꓢꓲ ꓟ ꓗꓳ ꓪꓽ ꓡꓯ ꓟꓴ ꓠꓬꓲ ꓥ꓿ ฉันรักเธอ ตัวเธอ ได้ยินไหม เธอได้ยินไหม ว่าฉันนั้นรักเธอ ฉันรักเธอนะ ไม่มีวันตาย ไม่เป็นไร ฉันยังรอเธออยู่ ဝါနၢ် ꓘꓳ ꓠꓯ ꓠꓴ ꓟ ꓢꓲ ꓠꓴ ꓟ ꓢꓲ ꓪꓽ ꓡ ꓘꓳ ꓠꓯ ꓟ ꓘꓳ ꓠꓯ ꓟ ꓠꓬꓲ ꓟ ꓡꓳ ꓮꓸ ꓢꓲ ꓟ ꓗꓳ ꓪꓽ ꓡꓯ ꓟꓴ ꓠꓬꓲ ꓥ꓿ ฉันรักเธอ ตัวเธอ ได้ยินไหม เธอได้ยินไหม ว่าฉันนั้นรักเธอ ฉันรักเธอนะ ไม่มีวันตาย ไม่เป็นไร ฉันยังรอเธออยู่ ปันตักตัวตัวเก่า ได้ยินบ่ ตัว ได้ยินบ่ ว่าปันฮักตาตัว ปันตักตัวนะ บ่มีวันตาย เป็นหยังปันยังตาตัวเก่า ဝါနၢ် ꓘꓳ ꓠꓯ ꓠꓴ ꓟ ꓢꓲ ꓠꓴ ꓟ ꓢꓲ ꓪꓽ ꓡ ꓘꓳ ꓠꓯ ꓟ ꓘꓳ ꓠꓯ ꓟ ꓠꓬꓲ ꓟ ꓡꓳ ꓮꓸ ꓢꓲ ꓟ ꓗꓳ ꓪꓽ ꓡꓯ ꓟꓴ ꓠꓬꓲ ꓥ꓿ ꓖꓴ ꓮ ꓬ ꓪꓴ ꓖꓴ ꓡꓰ ꓖꓴ ꓮ ꓑꓲ ꓑ ꓬꓳ ꓡꓰ ꓬꓲ ꓡꓰ ꓬꓲ ꓮ ꓕ ꓟ ꓟ ꓬꓲ ꓒꓱ꓿ ꓐꓯ ꓪꓴꓽ ꓖꓳ ꓡꓱ ꓖꓳ꓾ ꓮ ꓬ ꓪꓴꓽ ꓖꓳ ꓡꓱ ꓖꓳ꓾ ꓑ ꓑꓲ ꓑ ꓬꓰ ꓬꓲ ꓬꓲ꓾ ꓮ ꓖ ꓟ ꓟ ꓬꓲ ꓒꓱ ꓡꓱ꓿ ꓮ ꓐꓯ ꓪꓴꓽ ꓖꓳ ꓡꓱ ꓖꓳ꓾ ꓮ ꓬ ꓪꓴꓽ ꓖꓳ ꓡꓱ ꓖꓳ꓾ ꓑ ꓑꓲ ꓑ ꓬꓰ ꓬꓲ ꓬꓲ꓾ ꓮ ꓖ ꓟ ꓟ ꓬꓲ ꓒꓱ ꓡꓱ꓿ ꓮ ꓐꓯ ꓪꓴꓽ